ꓬꓰ-ꓢꓴ ꓙꓲ-ꓢꓴ ꓠꓯꓸꓼ ꓗꓪ ꓠꓬꓲ ꓠꓹ ꓟ ꓮꓽ ꓐꓽ ꓮꓽ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ ꓐꓰ ꓐꓯ ꓩꓴ ꓡ ꓥꓳ꓿ ꓠꓬꓲꓸ ꓠꓬꓲ ꓣꓳ ꓑ ꓙꓽ ꓪ ꓟ ꓢꓲꓽ ꓫꓬ ꯊꓳ ꓶ ꓠꓬ ꓡꓴꓽ ꓘꓹ ꯊꓳ ꓶ 16 ꓕꓱ 1 ꓝꓲ ꓗꓪ ꓐꓰ 8 ꓝꓲ ꓗꓪ ꓛꓲ ꓥ ꓡꓳ꓿ ꓬꓰ-ꓢꓴ ꓠꓬ ꓬꓲ ꓛꓳꓽ ꓒꓯꓹ ꓐꓴ ꓔꓯ ꓕꓱ ꓡꓱ ꓐꓯ ꓢꓰꓽˍ ꓡꓳ꓿ ꓞꓳ ꓐꓳ ꓕꓲ ꓣꓳ ꓠꓬ ꓦꓲ ꓙꓵꓽ ꓢꓴ ꓕꓲ ꓣꓳ ꓙꓳˍ ꓡꓳ꓿ ꓖꓳ ꓡꓱ ꓢꓲ ꓬꓲ ꓠꓬ ꓬꓲ ꓢꓲꓽ ꓒ ꓖꓴ ꓙꓴꓽ ꓮꓽ ꓔꓳ ꓒꓬꓹ ꓔꓬ ꓡꓳ ꓐꓰ ꓬꓲ ꓔꓯ ꓓꓰꓽ ꓢꓴ ꓙꓳˍ ꓡꓳ꓿ ꓖꓳ ꓡꓱ ꓠꓬꓲ ꓬꓲ ꓢꓲꓽ ꓒ ꓡꓰ ꓬꓲ ꓔꓯ ꓘꓴ ꓔꓯꓹ ꓡ ꓢꓲ ꓠꓴ ꓔꓯ ꓟꓳꓸ ꓥꓪ ꓑ ꓙꓽˍ ꓟ ꓕꓱ ꓟ ꓮ ꓡꓲ ꓥ ꓠꓴ ꓡꓰ ꓙꓵꓽ ꓔꓬ ꓟ ꓶꓻ ꓡꓰ ꓢꓪꓽ ꓟꓸ ꓖꓶ ꓡꓯ꓿ ꓕꓱ ꓡꓱ ꓗꓳꓸ ꓑꓳꓸ ꓠꓴ ꓠꓽ ꓦꓲ ꓙꓵꓽ ꓢꓴ ꓬꓰ ꓟꓽ ꓓ ꓐꓯ ꓖꓶˍ ꓡꓳ꓿ ꓦꓲ ꓙꓵꓽ ꓢꓴ ꓠꓬ ꓬꓲ ꓠꓲꓹ ꓟ ꓗꓪ ꓥꓪ ꓢꓲꓽ ꓒ ꓡꓰ ꓥꓪ ꓔꓯ ꓦꓲ ꓙꓵꓽ ꓢꓴ ꓟꓽ ꓬꓰ ꓝꓲ ꓡ ꓠꓬ ꓥꓪ ꓮ ꓡꓲ ꓬꓰ ꓓꓴ ꓦ ꓟꓲ ꓗꓪˍ ꓟꓲ ꓢꓯꓼ ꓟꓽ ꓙꓳ ꓜꓽ ꓓꓰꓽˍ ꓟꓲ ꓫꓸ ꓔꓳ ꓥꓪ ꓔꓯ ꓦꓲ ꓙꓵꓽˍ ꓟ ꓟꓬꓱꓽ ꓕꓱ ꓟ ꓠꓽ ꓡꓰ ꓝꓲ ꓕꓯ ꓢꓴ ꓡꓰ ꓬꓲ ꓪꓽ ꓦꓲ ꓗꓪ ꓥꓪ ꓔꓯ ꓘꓴꓻ ꓣꓳ ꓡ ꓠꓹ ꓟ ꓥꓪ ꓮ ꓡꓲ ꓬꓰ ꓠꓯꓹ ꓟ ꓥꓪ ꓢꓷꓸ ꓡꓰꓳ ꓐꓰ ꓓꓴꓽ ꓙꓽˍ ꓡꓳ꓿ ꓖꓳ ꓡꓱ ꓠꓬ ꓬꓲ ꓢꓲꓽ ꓒ ꓔꓯ ꓶꓻ ꓡꓰ ꓐꓴ ꓞꓹ ꓢꓴ ꓕꓲ ꓣꓳ ꓗꓸ ꓠꓯꓸ ꓕꓲ ꓣꓳ ꓔꓯ ꓘꓴ ꓔꓯꓹ ꓡ ꓢꓲ ꓬꓲ ꓪꓴꓸ ꓕꓲ ꓣꓳ ꓔꓯ ꓠꓴ ꓠꓬ ꓥꓪ ꓢꓲꓽ ꓒ ꓔꓯ ꓮ ꓟꓬ ꓐꓴ ꓞꓹ ꓡ ꓐꓰ ꓠꓽ ꓠꓬꓲˍ ꓡꓳ꓿ ꓬꓲ ꓡꓰ ꓮꓽ ꓛꓬ ꓢꓶ 100 ꓬꓲ ꓪꓴꓸ ꓐꓴˍ ꓡꓳ ꓐꓰ ꓒꓳꓹ ꓖꓶˍ ꓡꓳ꓿ ꓖꓳ ꓕꓯ ꓦꓲ ꓙꓵꓽ ꓢꓴ ꓡꓰ ꓬꓲ ꓔꓯ ꓠꓴ ꓶꓻ ꓡꓰ ꓕꓳ ꓶ ꓮꓸ ꓟꓲ ꓣꓴ ꓢꓲ 50 ꓬꓲ ꓪꓴꓸ ꓐꓰ ꓐꓳ ꓐꓯˍ ꓡꓳ꓿ ꓝꓮꓲ ꓕꓲ ꓣꓳ ꓔꓯ ꓠꓴ ꓮ ꓟꓬ ꓛꓲ ꓐꓴˍ ꓡ ꓐꓰ ꓠꓽ ꓠꓬꓲˍ ꓡꓳ꓿ ꓫꓪ 100 ꓙꓳ ꓐꓴˍ ꓡꓳ ꓐꓰ ꓒꓳꓹ ꓖꓶˍ ꓡꓳ꓿ ꓦꓲ ꓙꓵꓽ ꓢꓴ ꓡꓰ ꓠꓴ ꓶꓻ ꓡꓰ ꓕꓳ ꓶ ꓣꓴ ꓢꓲ 80 ꓙꓳ ꓐꓰ ꓐꓳ ꓐꓯ ꓖꓶˍ ꓡꓳ꓿ ꓟꓽ ꓔꓱꓹˍ ꓟ ꓦꓲ ꓙꓵꓽ ꓢꓴ ꓔꓯ ꓬꓲ ꓢꓲꓽ ꓒ ꓡꓰ ꓠꓴ ꓠꓬ ꓚꓳꓽ ꓣꓴ ꓙꓳ ꓙꓳˍ ꓡꓰ ꓬꓰ ꓗꓴꓸ ꓐꓷˍ ꓐꓯˍ ꓡꓳ꓿ ꓮ ꓡꓲꓳ ꓐꓯ ꓠꓬ ꓟꓲ ꓠꓯ ꓤ ꓠꓱ ꓐꓴ ꓠꓽ ꓠꓬꓲ ꓟꓳꓻ ꓓꓴ ꓤ ꓠꓱ ꓐꓴ ꓢꓶꓸ ꓟꓽ ꓞꓲ ꓚꓳꓽ ꓣꓴ ꓣꓱꓽ ꓗꓪ ꓡꓳ꓿ ꓮ ꓟꓶ ꓵ ꓗ ꓟꓽ ꓠꓬ ꓪꓴ-ꓢ ꓬꓲ ꓢꓲ ꓫꓬ ꓕꓳ ꓗꓪ ꓐꓰ ꓥ ꓡꓳ꓿